ꓑ ꓧꓶꓽ ꓘꓴꓽ ꓫꓵꓽ ꓟ ꓟꓲ ꓟꓬꓽ ꓙꓳ ꓪꓴꓸ ꓡꓰ ꓪꓴꓸ ꓔꓴ ꓠꓬꓲ ꓐ ꓪꓴꓸ ꓡꓰ ꓗꓹ ꓟ ꓠꓲ ꓫꓬꓹ ꓠꓯ ꓫꓬꓹ ꓠꓯ ꓙꓳ ꓪꓴꓸ ꓔꓴ ꓔꓬ ꓐꓴ ꓮ ꓕꓯ ꓛꓳ ꓗꓹ ꓮ ꓢꓴ ꓐꓹ ꓔꓲ ꓐꓹ ꓚꓳ ꓗꓹ ꓣꓱ ꓫꓵ ꓫꓬꓹ ꓠꓯ ꓙꓳ ꓗꓹ ꓢꓲ ꓒꓴ ꓫꓬꓹ ꓬꓲ ꓓꓴ ꓬꓰ ꓐꓴ ꓮ ꓢꓴ ꓐꓹ ꓔꓲ ꓐꓹ ꓙꓲ ꓚꓳ ꓣꓱ ꓫꓵ ꓬꓲ ꓩꓴ ꓠꓬꓲ ꓐꓴ ꓔꓲ ꓘꓶꓽ ꓤ ꓢꓷꓸ ꓝꓲ ꓠꓴ ꓔꓲ ꓘꓪ ꓛꓲ ꓡꓰ ꓥꓳ ꓧꓪ ꓧꓪ꓿ ꓮ ꓘꓶꓸ ꓐꓲ ꓠ ꓬꓲ ꓦ ꓟ ꓕꓱ ꓧꓪ ꓧꓪ꓿